ꓙꓲ-ꓢꓴ ꓠꓬ ꓪ ꓔꓲ ꓥ ꓡꓳ ꓥ꓿ ꓢꓲ ꓒꓽ ꓬꓰ-ꓢꓴ ꓠꓬ ꓪ ꓔꓲ ꓥ ꓡꓳ꓿ ꓟ-ꓘꓳ 16 ꓕꓱ 19 ꓝꓲ ꓗꓪ ꓙꓲ-ꓢꓴ ꓡꓯꓼ ꓑꓳ ꓔꓶꓸ ꓓꓴ ꓗꓪ ꓫꓵꓻ ꓢꓲ ꓢꓯꓸ ꓬꓲꓼ ꓡ ꓗꓸ ꓠꓯ ꓟꓴꓽ ꓗꓪ ꓗꓪ ꓓꓯ ꓙꓰ ꓕꓯ ꓐꓯˍ ꓥ꓿ ꓓꓯ ꓙꓰ ꓕꓯ ꓮ ꓡꓲ ꓗꓪ ꓠꓬꓲ ꓠꓸ ꓡꓰ ꓢꓯꓸ ꓬꓲꓼ ꓡ ꓢꓲ ꓟꓴꓽ ꓗꓪ ꓗꓪ ꓓꓯ ꓙꓰ ꓕꓯ ꓥ ꓪꓴ-ꓢ ꓡꓯꓼ ꓙ ꓗꓪ ꓠꓬꓲ ꓠꓸ ꓡꓰꓳ ꓕꓱ ꓡꓱ ꓐꓯˍ ꓥ꓿ ꓮꓽ ꓢꓴ ꓟ-ꓘꓳ ꓕꓳ ꓶ 16 ꓕꓱ 19 ꓝꓲ ꓗꓪ꓾ ꓡꓴꓽ ꓘꓹ ꓕꓳ ꓶ 22 ꓕꓱ 69 ꓝꓲ ꓗꓪˍ ꓟꓲ ꓕꓱ ꓡꓱ ꓐꓯ ꓔ ꓥ꓿ ꓝꓮꓲ ꓠꓬ ꓝꓲ ꓓꓴ ꓕꓳ ꓶ 2 ꓕꓱ 33 ꓝꓲ ꓗꓪˍ ꓟꓲ ꓕꓱ ꓡꓱ ꓐꓯ ꓔ ꓥꓳ ꓥ꓿ ꓪꓴ-ꓢ ꓡꓯꓼ ꓙ ꓗꓪ ꓠꓬꓲ ꓠꓸ ꓡꓰꓳ꓿ ꓪꓴ-ꓢ ꓡꓯꓼ ꓙ ꓗꓪ ꓠꓬꓲ ꓠꓸ ꓡꓰꓳ ꓐꓯ ꓕꓯ ꓮꓸ ꓫꓵ ꓟꓸ ꓟꓲ ꓙꓳˍ꓿ ꓙꓲꓽ ꓪꓽ ꓟꓶ ꓡꓰꓳ ꓥ ꓠꓬ ꓪ ꓔꓲ ꓣꓱꓽ ꓡꓰꓳ ꓐꓯˍ ꓟꓲ ꓓꓻ ꓥ ꓥ꓿ ꓮ ꓡꓲ ꓐꓯ ꓠꓬ ꓢꓲ ꓒꓽ ꓬꓰ-ꓢꓴ ꓙꓲ-ꓢꓴ ꓟꓲ ꓠꓯ ꓗꓪ ꓡꓻ ꓕꓯ ꓠꓬ ꓙꓲꓽ ꓪꓽ ꓕꓱ ꓟ ꓟꓲ ꓠꓯ ꓗꓪ ꓟꓽ ꓔꓯꓹ ꓓꓵꓽ ꓡ ꓥ꓿ ꓟꓴꓽ ꓗꓪ ꓗꓪ ꓗꓷ ꓔꓲ ꓣꓳ ꓕꓱ ꓐꓯ ꓫꓵ꓿ ꓖꓳ ꓡꓱ ꓢꓲ ꓬꓳ-ꓦ ꓕꓳ ꓶ ꓗꓪ ꓬꓰ-ꓢꓴ ꓪꓽ ꓘꓴˍ ꓟ ꓗꓪ ꓥ ꓫꓵꓻ ꓝꓲꓸ ꓛꓲ ꓡ ꓕꓯ ꓡꓯꓼ ꓐꓳ ꓔꓶꓸ ꓓꓴ ꓗꓪ ꓫꓵꓻ ꓠꓹ ꓟ ꓬꓲ ꓝꓲꓸ ꓠꓶꓽ ꓡ ꓕꓯ ꓬꓲ ꓪꓽ ꓘꓴˍ ꓟ ꓠꓬ ꓘꓶꓸ ꓕꓯ ꓟ ꓙꓲꓽ ꓪꓽ ꓖꓴ ꓡꓯ ꓓꓳꓹ ꓟꓴ ꓖꓶ ꓡꓯ ꓕꓱ ꓡꓱ ꓐꓯˍ ꓥ꓿ ꓬꓳ-ꓦ ꓕꓳ ꓶ 17 ꓕꓱ ꓬꓰ-ꓢꓴ ꓪꓽ ꓘꓴˍ ꓟ ꓗꓪ ꓧꓶꓸ ꓕꓯ ꓟ ꓡꓰ ꓐꓰ ꓙꓲꓽ ꓪꓽ ꓕꓱ ꓟ ꓖꓶ ꓡꓯ ꓓꓳꓹ ꓟꓴ ꓖꓶ ꓡꓯ ꓪꓴ-ꓢ ꓔꓯ ꓕꓱ ꓡꓱ ꓐꓯˍ ꓫꓵ꓿ ꓟ ꓠꓬ ꓬꓲ ꓫꓵꓻ ꓢꓲ ꓢꓯꓸ ꓡ ꓗꓸ ꓠꓯꓸ ꓠꓬ ꓟꓴꓽ ꓗꓪ ꓗꓪ ꓪꓴ-ꓢ ꓡꓯꓼ ꓙ ꓗꓪ ꓠꓬꓲꓸ ꓠꓸ ꓡꓰˍ ꓟ ꓕꓯ ꓟ ꓔꓯ ꓐꓯˍ ꓥ ꓥ꓿ ꓪꓴ-ꓢ ꓡꓯꓼ ꓙ ꓗꓪ ꓓꓳꓹ ꓟꓴ ꓗꓷˍ ꓫꓵ꓿ ꓪꓴ-ꓢ ꓡꓯꓼ ꓙ ꓗꓪ ꓓꓳꓹ ꓟꓴ ꓗꓷ ꓕꓯ ꓪ ꓔꓲ ꓕꓯꓽ ꓢꓲ ꓟ ꓪ ꓔꓲ ꓕꓱ ꓡꓱ ꓐꓯ ꓫꓵꓽ ꓥ ꓥ꓿ ꓪꓴ-ꓢ ꓬꓲ ꓐꓬꓱꓼ ꓡꓱꓼ ꓡꓱˍ ꓟ ꓗꓪ ꓠꓬꓲ ꓠꓸ ꓡꓳ꓿ ꓒꓲ-ꓡꓲ-ꓒꓲ 2 ꓕꓱ 6 ꓝꓲꓸ 7 ꓝꓲꓸ ꓵ ꓡꓰ ꓥ꓿ ꓒꓲ-ꓡꓲ-ꓒꓲ 2 ꓕꓱ 6 ꓝꓲꓸ ꓐꓰ 7 ꓝꓲꓸ꓿ 6 ꓝꓲꓸ 7 ꓝꓲꓸ꓿ ꓬꓲ ꓠꓬ ꓪꓴ-ꓢ ꓕꓲ ꓣꓳ ꓙꓳ ꓔ ꓠꓹ ꓟꓲ ꓪꓴ-ꓢ ꓐꓰ ꓕꓲ ꓣꓳ ꓥ ꓟ ꓟꓲ ꓓꓳꓽ ꓔꓯ ꓒꓴ ꓗꓷ ꓟ ꓬꓰ ꓐꓰ ꓟꓽ ꓓꓳꓽ ꓙꓽ ꓙꓽ ꓚꓲ ꓛꓬ ꓔꓯ ꓒꓴ ꓗꓷ ꓢꓲ ꓔꓴ ꓗꓪ ꓕꓲ ꓣꓳ ꓢꓲ ꓠꓲ ꓞꓳ ꓤ ꓕꓲ ꓣꓳ ꓡꓰꓳ꓿ ꓔꓯ ꓪꓴ-ꓢ ꓐꓬꓱꓼ ꓡꓱꓼ ꓡꓱˍ ꓟ ꓟꓲ ꓓꓳꓽ ꓕꓱ ꓟ ꓔꓯ ꓬꓲ ꓡꓳ ꓗꓷ ꓟꓽ ꓬꓯꓼ ꓟꓽ ꓬꓰ ꓐꓯ ꓫꓵꓽ ꓥ꓿ ꓠꓬ ꓟꓴꓽ ꓗꓪ ꓗꓪ ꓗꓷ ꓔ ꓬꓲ ꓢꓲ ꓠꓬꓲ ꓟꓲ ꓠꓯ ꓗꓪ ꓠꓬ ꓡꓽ ꓞꓳ ꓒꓬꓱꓼ ꓚꓳ ꓑꓸ ꓒꓬꓱꓼ ꓣꓴ ꓢꓲ ꓠꓬꓲ ꓡꓽ ꓞꓳ ꓒꓬꓱꓼ ꓡꓳ ꓕꓱ ꓡꓱ ꓐꓯ ꓫꓵꓽ ꓥꓳ ꓥ꓿ 8 ꓝꓲꓸ ꓗꓪ ꓐꓰ 10 ꓝꓲꓸ ꓶꓻ ꓖꓶ ꓡꓯ ꓥ꓿ ꓬꓲ ꓠꓬ ꓞꓳ ꓤ ꓕꓲ ꓣꓳ ꓙꓳ ꓞꓹ ꓢꓲ ꓬꓲ ꓚꓲ ꓛꓬ ꓔꓯ ꓕꓱ ꓝꓲ ꓢꓲ ꓠꓬꓲ ꓡꓯꓼ ꓐꓳ ꓗꓴꓸ ꓕꓲ ꓗꓪ ꓫꓵꓻ ꓗꓪ ꓛꓲ ꓒꓵꓽ ꓛꓳ ꓗꓷ꓿ ꓖꓳ ꓟ ꓑꓳꓸ ꓓꓴ ꓪꓴ-ꓢ ꓡꓰ ꓬꓲ ꓔꓯ ꓮꓽ ꓟꓳꓻ ꓟꓳꓻ ꓓꓳꓹ ꓟꓴ ꓗꓷ ꓢꓲ ꓠꓱ ꓟ ꓕ ꓑꓳꓸ ꓕꓯꓽ ꓢꓲ ꓪꓴꓽˍ ꓟ ꓟꓬꓱ ꓕꓲ ꓟꓬꓱ ꓖꓶ ꓗꓷꓳ꓿ ꓕꓱ ꓟ ꓗꓪ ꓐꓰ ꓟꓴꓽ ꓗꓪ ꓕꓯꓽ ꓢꓲ ꓗꓪ ꓔꓬ ꓢꓴˍ ꓐꓰ ꓟꓲ ꓠꓯ ꓗꓪ ꓔꓬ ꓢꓴˍ ꓐꓰ ꓟꓲ ꓠꓯ ꓠꓯꓸ ꓗꓪ ꓔꓬ ꓢꓴ ꓮꓽ ꓙꓵ ꓬꓰ-ꓢꓴ ꓟꓬꓱ ꓗꓴꓸ ꓓꓴ ꓫꓵꓽ ꓢꓲ ꓖꓶ ꓢꓲ ꓪꓴ-ꓢ ꓔꓯ ꓟꓲ ꓡꓲ ꓟꓶ ꓢꓲ ꓠꓹ ꓟ ꓬꓰ-ꓢꓴ ꓙꓲ-ꓢꓴ ꓠꓬ ꓢꓲ ꓒꓽ ꓥꓳ ꓐꓰ ꓡ ꓫꓵ ꓟ ꓔ ꓑꓳ ꓬꓲ ꓠꓹ ꓟ ꓟ ꓡꓳ꓿ ꓕꓱ ꓟ ꓠꓬ ꓟꓲ ꓠꓯ ꓗꓪ ꓡ ꓕꓯ ꓠꓬ ꓬꓲ ꓐꓬꓱꓼ ꓡꓰˍ ꓟ ꓟꓲ ꓓꓳꓽ ꓡꓳ ꓔ ꓬꓳ꓿ ꓪꓴ-ꓢ ꓔꓱꓹ ꓪꓴꓸ ꓗꓹ ꓟ ꓟꓲ ꓓꓳꓽ ꓔꓯ ꓡꓳ ꓔ ꓬꓲ ꓢꓲ ꓟꓲ ꓠꓯ ꓗꓪ ꓚꓳ ꓑꓸ ꓒꓬꓱꓽ ꓣꓴ ꓡꓳ꓿ ꓟꓲ ꓠꓯ ꓗꓪ ꓐꓹ ꓐ ꓔꓯ ꓠ ꓡꓳꓹ ꓒꓵꓽ ꓛꓳ ꓗꓷ ꓢꓲ ꓠꓬꓲ ꓫꓵꓻ ꓢꓲ ꓢꓯꓸ ꓡ ꓗꓸ ꓠꓯꓸ ꓠꓬ ꓮꓽ ꓟꓳꓸ ꓟꓳꓻ ꓗꓪ ꓬꓲ ꓔꓯ ꓓꓳꓹ ꓟꓴ ꓗꓷꓳ꓿ ꓟꓬꓱ ꓥ ꓔ ꓑꓳꓸ ꓕꓯꓽ ꓢꓲ ꓒꓵꓽˍ ꓟ ꓟꓬꓱ ꓖꓶ ꓗꓷꓳ꓿ ꓛꓲ ꓝꓲꓸ ꓥ ꓔ ꓑꓳꓸ ꓖꓶ ꓠ ꓗꓹ ꓥ ꓓꓴ꓿ ꓟꓴꓽ ꓗꓪ ꓗꓪ ꓔꓬ ꓢꓴ ꓗꓷ ꓛꓲ ꓝꓲꓸ ꓖꓶ ꓠ ꓗꓹ ꓓꓴ꓿ ꓟꓲ ꓠꓯ ꓗꓪ ꓔꓬ ꓢꓴˍ ꓟꓲ ꓛꓲ ꓝꓲꓸ ꓖꓶ ꓠ ꓗꓹ ꓙꓳ꓿ ꓟꓲ ꓠꓯ ꓠꓯꓸ ꓘꓪ ꓔꓬ ꓢꓴˍ ꓟꓲ ꓛꓲ ꓝꓲꓸ ꓖꓶ ꓠ ꓗꓹ ꓙꓳ꓿ ꓟꓲ ꓠꓯ ꓠꓯꓸ ꓘꓪ ꓔꓬ ꓢꓴ ꓠꓬ ꓮꓽ ꓟ ꓥ꓿ ꓫꓵꓻ ꓢꓴ ꓐꓴ ꓠꓲꓽ ꓥ꓿ ꓟꓲ ꓠꓯ ꓔꓬ ꓡꓰ ꓬꓲ ꓔꓯ ꓛꓲ ꓝꓲꓸ ꓖꓶ꓿ ꓟꓲ ꓠꓯ ꓠꓯꓸ ꓘꓪ ꓔꓬ ꓡꓰ ꓛꓲ ꓝꓲꓸ ꓖꓶ꓿ ꓟꓴꓽ ꓗꓪ ꓗꓪ ꓔꓬ ꓡꓰ ꓛꓲ ꓝꓲꓸ ꓖꓶ꓿ ꓟꓴꓽ ꓗꓪ ꓗꓪ ꓔꓬ ꓠꓬ ꓫꓵꓻ ꓢꓲ ꓟꓴꓽ ꓗꓪ ꓔꓬ ꓢꓴ ꓥ ꓠꓬ ꓟꓴꓽ ꓗꓪ ꓝꓲ ꓓꓴ ꓐꓴ ꓥ꓿ ꓬꓲ ꓔꓯ ꓛꓲ ꓝꓲꓸ ꓖꓶ ꓠ ꓗꓷ ꓡꓰ ꓥꓳ ꓐꓯ ꓕꓯ ꓟꓬꓱ ꓥ ꓔ ꓑꓳꓸ ꓕꓯꓽ ꓢꓲ ꓒꓵꓽˍ ꓟ ꓢꓲ ꓒꓽ ꓬꓰ-ꓢꓴ ꓔꓯ ꓖꓶ ꓗꓷꓳ ꓐꓯ ꓠꓬ ꓪꓴ-ꓢ ꓡꓯꓼ ꓙ ꓗꓪ ꓠꓬꓲꓸ ꓠꓸ ꓡꓰ ꓟꓽ ꓑꓶꓸ ꓓꓴ ꓥ ꓥ꓿ ꓮ ꓕꓯ ꓪꓴ-ꓢ ꓡꓯꓼ ꓙ ꓗꓪ ꓠꓬꓲꓸ ꓠꓸ ꓡꓰ ꓐꓯ ꓛꓬ ꓪ ꓔꓲ ꓣꓱꓽ ꓔꓬ ꓡꓳ ꓐꓯˍ ꓟꓲ ꓐꓯ ꓓꓻ ꓫꓵꓽ ꓥꓳ ꓥ꓿ ꓟ-ꓕꓲ 28 ꓕꓱ 18 ꓝꓲꓸ ꓵ ꓖꓶ ꓡꓯ ꓥ꓿ ꓟ-ꓕꓲ 28 ꓕꓱ 18 ꓝꓲꓸ꓿ ꓣꓳ ꓐꓯ ꓢꓲ ꓠꓲꓽ ꓦꓴ ꓟ ꓠꓬ ꓖ-ꓡꓲ-ꓡꓲ ꓗꓪ ꓓꓴꓽ ꓙꓰ ꓢꓲ ꓬꓰ-ꓢꓴ ꓡꓰ ꓬꓲ ꓪꓽ ꓔꓯ ꓐꓯ ꓖꓶ ꓔ ꓟ ꓔ ꓟ ꓪꓽ ꓚꓲ ꓗꓪ ꓙꓰˍ ꓡꓳ꓿ ꓔꓯ ꓟꓴꓽ ꓗꓪ ꓟꓲ ꓠꓯ ꓗꓪ ꓟ ꓙꓲꓽ ꓪꓽ ꓮꓽ ꓙꓵ ꓥꓪ ꓔꓯ ꓖꓶ ꓔ ꓡꓳ ꓐꓯ ꓕꓯ ꓟꓴꓽ ꓗꓪ ꓗꓪ ꓟ ꓙꓲꓽ ꓪꓽ ꓟꓲ ꓠꓯ ꓗꓪ ꓟ ꓙꓲꓽ ꓪꓽ ꓮꓽ ꓙꓵ ꓮꓽ ꓟ ꓔꓯ ꓟ ꓥ꓿ ꓬꓰ-ꓢꓴ ꓔꓯ ꓟ ꓥ꓿ ꓫꓵꓻ ꓢꓲ ꓢꓯꓸ ꓡ ꓢꓲ ꓟꓴꓽ ꓗꓪ ꓪꓴ-ꓢ ꓡꓯꓼ ꓙ ꓗꓪ ꓠꓬꓲꓸ ꓠꓸ ꓡꓰ ꓟ ꓑꓶꓸ ꓓꓴ ꓬꓰ-ꓢꓴ ꓔꓯ ꓮꓽ ꓟꓳꓸ ꓟꓳꓻ ꓓꓳ ꓟꓳꓻ ꓗꓷ ꓟ ꓑꓶꓸ ꓓꓴ ꓟꓴꓽ ꓗꓪ ꓗꓪ ꓟ ꓙꓲꓽ ꓪꓽ ꓟꓲ ꓠꓯ ꓗꓪ ꓟ ꓙꓲꓽ ꓪꓽ ꓮꓽ ꓙꓵ ꓬꓲ ꓔꓯ ꓡꓯꓼ ꓙꓱ ꓗꓷꓳ ꓓꓴ ꓥ꓿ ꓢꓲ ꓒꓽ ꓬꓰ-ꓢꓴ ꓔꓯ ꓡꓯꓼ ꓙꓱ ꓗꓷꓳ꓿ ꓖꓳ ꓡꓱ ꓠꓬꓲ ꓐꓯ ꓟꓴ ꓘꓶꓽ ꓠꓹ ꓟ ꓙꓲꓽ ꓪꓽ ꓬꓰ-ꓢꓴ ꓔꓯ ꓙꓳ ꓟꓽ ꓙꓳ꓿ ꓙꓳˍ ꓥ ꓥ꓿ ꓟꓳꓸ ꓖꓶ ꓓꓴ 20 ꓕꓱ 11 ꓝꓲꓸ ꓵ ꓖꓶ ꓡꓯ ꓥ꓿ ꓧꓪ ꓟꓳ ꓢꓴ ꓙꓳˍ 20 ꓕꓱ 11 ꓝꓲꓸ꓿ ꓘꓶꓻ ꓡꓶꓽ ꓓꓴ ꓗꓽ ꓔ ꓓꓴ ꓕꓱ ꓟ ꓔꓯ ꓡꓯꓼ ꓫꓵ ꓡꓯꓼ ꓫꓵ ꓫꓬꓻ ꓡꓰ ꓝꓲ꓿ ꓣꓳ ꓔꓯ ꓪꓴ-ꓢ ꓕꓳ ꓶ ꓗꓪ ꓕꓱ ꓡꓱ ꓐꓯ ꓔ ꓫꓵ꓿ ꓛꓬꓻ ꓗꓷ ꓥꓳꓽ ꓗꓷ ꓠꓬ ꓖꓽ ꓖꓶ ꓐꓯˍ ꓟ ꓟꓲ ꓕꓱ ꓡꓱ ꓥꓳ꓿ ꓢꓴ ꓡꓰ ꓠꓴ ꓔꓯ ꓛꓬꓻ ꓡ ꓠꓬ ꓖꓽ ꓖꓶ ꓐꓯˍ ꓟ ꓟꓲ ꓕꓱ ꓟ ꓫꓱꓸ ꓫꓱˍ ꓫꓵꓽ ꓥꓳ꓿ ꓠꓴ ꓡꓰ ꓢꓴ ꓔꓯ ꓛꓬꓻ ꓖꓶˍ ꓟꓲ ꓛꓬꓻ ꓣꓴ ꓠ ꓗꓹ ꓫꓵꓽ꓿ ꓕꓱ ꓟ ꓟꓲ ꓟꓸ ꓟꓲ ꓕꓱ ꓟ ꓫꓱꓸ ꓫꓱˍ ꓥꓳ꓿ ꓖꓳ ꓡꓱ ꓠꓬꓲ ꓣꓳ ꓦ ꓡꓱ ꓢꓴ ꓐꓴ ꓒꓬꓱꓼ ꓡ ꓕꓯ ꓠꓬ ꓦ ꓡꓱˍ ꓟ ꓚꓱꓹ ꓗꓪ ꓙꓲ ꓫꓬꓹ ꓟ ꓚꓱꓹ ꓗꓪ ꓕꓲ ꓠꓲꓹ ꓟ ꓡꓱꓸꓼ ꓫꓱꓽ ꓠ ꓗꓹ ꓫꓵꓽ꓿ ꓗꓷ ꓛꓬꓻ ꓗꓷ ꓥꓳꓽ ꓗꓷ ꓟ ꓙꓳˍ ꓥꓳ ꓐꓯ ꓠꓬꓲ ꓠꓲꓹ ꓟ ꓡꓶꓸ ꓢꓲ ꓓꓵꓽ ꓙ ꓒꓳꓹ ꓬꓲꓼ ꓡ ꓠ ꓗꓹ ꓫꓵꓽ꓿ ꓮ ꓕꓯ ꓠꓲꓹ ꓟ ꓡꓶꓸ ꓓꓵꓽ ꓙ ꓒꓳꓹ ꓬꓲꓼ ꓡꓯ ꓐꓯˍ ꓟ ꓕꓲ ꓘꓶꓽ ꓓꓵꓽ ꓙ ꓒꓳꓹ ꓬꓲꓼ ꓡꓯ ꓐꓯˍ ꓟ ꓠꓬ ꓕꓲ ꓧꓪꓸ ꓖꓴ ꓡꓱꓹ ꓫꓵꓽ ꓟ ꓥ ꓫꓵꓽ꓿ ꓣꓳ ꓖꓳ ꓓꓱ ꓟꓽ ꓔꓲ ꓧꓶꓸ ꓕꓯ ꓗꓪ ꓓꓵꓽ ꓙ ꓒꓳꓹ ꓬꓲꓼ ꓡ ꓢꓲ ꓣꓳ ꓖꓳ ꓓꓱ ꓔꓲ ꓗꓷ ꓠꓬ ꓓꓵꓽ ꓙ ꓒꓳꓹ ꓬꓲꓼ ꓡ ꓟꓽ ꓛꓳ ꓛꓬꓻ ꓣꓴ ꓟꓽ ꓛꓵ ꓐꓱ ꓫꓵꓽ ꓟ ꓥ ꓫꓵꓽ꓿ ꓓꓵꓽ ꓙ ꓒꓳꓹ ꓬꓲꓼ ꓡꓯ ꓐꓯˍ ꓟ ꓕꓱ ꓕꓲ ꓘꓶꓽ ꓠꓬ ꓮ ꓕꓯꓽ ꓟꓲ ꓓꓵꓽ ꓙ ꓒꓳꓹ ꓬꓲꓼ ꓡꓯ ꓐꓱ ꓫꓵꓽ ꓥ ꓫꓵꓽ꓿ ꓮ ꓕꓯꓽ ꓛꓬꓻ ꓗꓷ ꓠꓬ ꓮ ꓕꓯꓽ ꓣꓳ ꓙꓬ ꓖꓴ ꓫꓵꓽ ꓥꓳꓽ ꓬꓰ ꓠꓬ ꓚꓱꓹ ꓬꓲꓼ ꓡꓯ ꓐꓯ ꓕꓲ ꓘꓶꓽ ꓟ ꓥ꓿ ꓮ ꓕꓯꓽ ꓫꓵꓽ ꓥꓳꓽ ꓠꓬ ꓖꓳ ꓕꓯ ꓬꓲ ꓔꓱꓹ ꓔꓱꓹ ꓗꓪ ꓫꓱꓹ ꓬꓲꓼ ꓡꓯ꓿ ꓬꓲ-ꓩꓴ-ꓢꓳ ꓘꓴ ꓜꓲ ꓞꓳ ꓔꓯ ꓐꓯˍ ꓟ ꓠꓬ ꓠꓴ ꓪꓽ ꓮ ꓡꓲ ꓕꓲ ꓔꓳꓸ ꓗꓪ ꓐꓰ ꓠꓴ ꓪꓽ ꓙꓵꓻ ꓠꓲꓹ ꓠꓴ ꓪꓽ ꓠꓵ ꓠꓲꓹ ꓠꓯꓸꓼ ꓗꓪ ꓐꓰ ꓞꓰꓻ ꓡꓰ ꓐꓽ ꓠꓬ ꓖꓳ ꓕꓲ ꓔꓳꓸ ꓗꓪ ꓚꓱꓹ ꓬꓲꓼ ꓡꓯ ꓕꓲ ꓐꓯˍ ꓫꓵꓽ꓿ ꓠꓲꓹ ꓟ ꓡꓶꓸ ꓢꓲ ꓠꓬꓲ ꓕꓲ ꓧꓪꓸ ꓬꓲ ꓫꓵꓽ ꓚꓱꓹ ꓗꓪ ꓠꓵ ꓠꓲꓹ ꓚꓱꓹ ꓕꓱ ꓟ ꓗꓪ ꓫꓱꓽ ꓡꓯ ꓕꓱ ꓡꓱ ꓐꓯ ꓔꓬ ꓫꓵꓽ ꓥ ꓥ꓿ ꓖꓳ ꓡꓱ ꓠꓬꓲ ꓠꓬꓲ ꓣꓳ ꓪꓴ-ꓢ ꓤ ꓠꓱ ꓐꓴˍ ꓟꓲ ꓝꓴꓲ ꓠꓯꓸꓼ ꓗꓪ ꓓꓵꓽ ꓡꓰ ꓗꓪ ꓡꓽ ꓢꓯꓹ ꓠꓬ ꓕꓲ ꓣꓳ ꓣꓳ ꓔꓯ ꓖꓳ ꓓꓵꓽ ꓡꓰ ꓠꓹ ꓟ ꓧꓪ ꓚꓳ ꓔꓬ ꓡꓳ ꓕꓱ ꓡꓱ ꓐꓯˍ ꓥ꓿ ꓟꓽ ꓦ ꓡꓱ ꓢꓴ ꓔꓯ ꓧꓪ ꓔꓬ ꓫꓵꓽ ꓔꓯ ꓟꓽ ꓐꓯˍ ꓥ꓿ ꓕꓱ ꓟ ꓠꓬ ꓦ ꓡꓱ ꓢꓴ ꓐꓴ ꓚꓳ ꓡꓳ ꓗꓪ ꓢ-ꓓꓯ ꓕꓱ ꓟ ꓚꓳ ꓔꓬ ꓥ ꓐꓯˍ ꓫꓵꓽ꓿ ꓮ ꓕꓯ ꓣꓳ ꓢꓯꓼ ꓐꓽˍ ꓟ ꓕꓲ ꓫꓵꓽ ꓢꓷꓸ ꓡꓰ ꓕꓯ ꓖꓳ ꓕꓲ ꓔꓳꓸ ꓗꓪ ꓐꓰ ꓣꓳ ꓔꓯ ꓖꓳ ꓓꓵꓽ ꓡꓰˍ ꓥ ꓐꓯˍ ꓫꓵꓽ꓿ ꓜꓻ ꓠꓬꓲ ꓫꓵꓽ ꓠꓬꓲ ꓡ ꓫꓵꓽ꓿ ꓮ ꓕꓯ ꓖꓳ ꓕꓲ ꓔꓳꓸ ꓗꓪ ꓣꓳ ꓜꓻ ꓠꓬꓲ ꓫꓵꓽ ꓠꓬꓲ ꓔꓯ ꓟꓽ ꓧꓪꓸ ꓡꓰ ꓠꓬ ꓝꓴꓲ ꓠꓯꓸꓼ ꓗꓪ ꓓꓵꓽ ꓡꓰˍ ꓫꓵꓽ꓿ ꓝꓴꓲ ꓠꓯꓸꓼ ꓗꓪ ꓓꓵꓽ ꓡꓰ ꓐꓽ ꓠꓬ ꓣꓳ ꓠꓲꓹ ꓟ ꓡꓶꓸ ꓢꓲ ꓓꓵꓽ ꓙ ꓧꓪꓸ ꓛꓲ ꓡ ꓢꓲ ꓠꓬꓲ ꓬꓲ ꓫꓵꓼ ꓪꓴꓸ ꓔꓴ ꓠ ꓗꓹ ꓫꓵꓽ꓿ ꓖꓳ ꓕꓲ ꓔꓳꓸ ꓗꓪ ꓐꓰ ꓪꓴ-ꓢ ꓚꓱꓹ ꓗꓪ ꓚꓱꓹ ꓬꓲꓼ ꓡ ꓠ ꓗꓹ ꓫꓵꓽ꓿ ꓣꓳ ꓖꓳ ꓡꓱ ꓬꓰˍ ꓥ ꓐꓷˍ ꓠꓬ ꓣꓳ ꓐꓴ ꓞꓶꓽ ꓔꓯ ꓡꓯꓼ ꓫꓵ ꓞꓲꓼ ꓫꓬ ꓡꓰ ꓝꓲˍ ꓟ ꓑꓶꓸ ꓓꓴ ꓙꓲ-ꓢꓴ ꓡꓰ ꓣꓳ ꓔꓯ ꓫꓴꓹ ꓣꓴˍ ꓟ ꓠꓯꓸꓼ ꓗꓪ ꓣꓳ ꓠꓬ ꓪ ꓜꓲ ꓪ ꓜꓲ ꓪꓴꓽ ꓡ ꓫꓵꓽ꓿ ꓣꓳ ꓕꓱ ꓡꓱ ꓪꓴꓽ ꓡ ꓟ ꓗꓪ ꓐꓰ ꓦ ꓗꓪ ꓪꓴꓽ ꓓꓰ ꓡ ꓫꓵꓽ꓿ ꓟꓽ ꓥ ꓐꓷˍ ꓠꓬ ꓕꓯ ꓟꓲ ꓤ ꓠꓱ ꓤ ꓦ ꓗꓪ ꓕꓯ ꓟꓲ ꓤ ꓠꓱ ꓤ ꓬꓲ ꓠꓻ ꓙꓳ ꓢꓴ ꓟꓽ ꓪꓴꓽ ꓓꓰ ꓡ ꓢꓴ ꓫꓱ ꓫꓱ ꓕꓱ ꓡꓱ ꓗꓷ ꓡꓰˍ ꓥ ꓥ꓿ ꓖꓳ ꓡꓱ ꓠꓬ ꓪꓴ-ꓢ ꓠꓬ ꓣꓳ ꓮꓽ ꓟ ꓔꓯˍ ꓟꓲ ꓪꓴꓽ ꓡ ꓝꓲ ꓠꓲꓹ ꓫꓵˍ ꓥ꓿ ꓖꓳ ꓡꓱ ꓠꓬꓲ ꓖꓳ ꓕꓲ ꓚꓱꓹ ꓗꓪ ꓣꓳ ꓫꓱꓽ ꓡꓯ ꓐꓰ ꓠꓬꓲꓸ ꓠꓬꓲ ꓣꓳ ꓕꓱ ꓡꓱ ꓢꓯꓼ ꓖꓶ ꓡꓯꓽ ꓧꓪ ꓬꓲ ꓙꓲˍ ꓟꓲ ꓖꓳ ꓡꓱ ꓥ꓿ ꓪ ꓕꓯ ꓠꓬꓲ ꓗꓷ ꓗꓴꓸ ꓢꓲ ꓡꓯ ꓥ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓠꓴ ꓔꓯ ꓫꓸ ꓟꓳ꓿ ꓠꓴ ꓤ ꓔꓲ ꓬꓰ-ꓢꓴ ꓙꓲ-ꓢꓴ ꓥꓪ ꓠꓴꓽ ꓐꓱ ꓶ ꓡꓯꓼ ꓐꓳ ꓔꓶꓸ ꓓꓴ ꓗꓪ ꓫꓵꓻ ꓙ ꓢꓲ ꓠꓬꓲ ꓬꓲ ꓢꓯꓼ ꓟꓬ ꓖꓶ ꓗꓷ ꓠꓬꓲ ꓬꓲ ꓫꓵꓽ ꓧꓳꓸ ꓗꓷ ꓟ ꓡꓰ ꓥꓪ ꓠꓴꓽ ꓔꓯ ꓢꓲꓽ ꓫꓬ ꓡꓰ ꓠꓹ ꓟ ꓚꓱꓹ ꓪꓴ-ꓢ ꓠꓴ ꓦꓶꓻ ꓠꓲꓹ ꓗꓪ ꓐꓰ ꓩꓴ ꓗꓷ ꓟ ꓚꓱꓹ ꓥꓪ ꓠꓴꓽ ꓔꓯ ꓖꓶ ꓡ ꓠꓬꓲ ꓠꓴ ꓔꓯ ꓫꓸ ꓟꓳ꓿ ꓠꓴ ꓤ ꓠꓱ ꓠꓱ ꓐꓴ ꓕꓲ ꓣꓳ ꓡꓰ ꓕꓲ ꓣꓳ ꓠꓬ ꓦꓶꓻ ꓠꓲꓹ ꓗꓪ ꓐꓰ ꓙꓱꓽ ꓘꓶꓽ ꓗꓪ ꓐꓰ ꓝꓴꓲ ꓗꓪ ꓐꓰ ꓩꓴ ꓗꓷ ꓟꓶˍ ꓟ ꓡꓰ ꓐꓰ ꓥꓪ ꓠꓴꓽ ꓠꓬ ꓠꓬꓲ ꓟꓳꓻ ꓓꓴ ꓢꓲ ꓒꓽ ꓐꓰ ꓕꓲ ꓛꓳ ꓫꓱꓽˍ ꓟ ꓗꓪ ꓠꓲꓹ ꓟ ꓔꓲ ꓢꓲꓽ ꓢꓲˍ ꓡꓰ ꓧꓪꓸ ꓛꓲ ꓛꓲˍ ꓡꓰ ꓙꓲ ꓫꓬꓹ ꓟ ꓐꓰ ꓢꓲꓽ ꓫꓬ ꓟ ꓚꓱꓹ ꓗꓪ ꓫꓱꓽ ꓐ ꓡ ꓠꓹ ꓟ ꓦ ꓢꓯꓼ ꓪꓽ ꓠꓴ ꓡꓰ ꓥꓪ ꓠꓴꓽ ꓔꓯ ꓖꓶ ꓡꓯ꓿ ꓥꓪ ꓠꓴꓽ ꓛꓬꓻ ꓗꓷ ꓥꓳꓽ ꓗꓷˍ ꓟꓲ ꓓꓵꓽ ꓙ ꓒꓳꓹ ꓬꓲꓼ ꓡ ꓗꓪ ꓟ ꓠꓲꓹ ꓟ ꓥꓪ ꓠꓴꓽ ꓔꓯ ꓖꓶ ꓡꓯ꓿ ꓮ ꓕꓯꓽ ꓟꓲ ꓥꓪ ꓠꓴꓽ ꓠꓬ ꓠꓴ ꓐꓰ ꓧꓳꓹ ꓜꓳꓽ ꓡꓰ ꓢꓲ ꓠꓬꓲ ꓙꓲ ꓫꓬꓹ ꓟ ꓚꓱꓹ ꓗꓪ ꓫꓱꓽ ꓢꓲ ꓦ ꓗꓪ ꓪꓴꓽ ꓓꓰ ꓢꓴ ꓒꓬꓱꓼ ꓡ ꓠꓹ ꓟ ꓠꓴ ꓥꓪ ꓠꓴꓽ ꓐꓰ ꓕꓲ ꓧꓪꓸ ꓔꓬ ꓢꓲ ꓬꓰ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓒꓬꓱꓼ ꓒꓬꓽ ꓝꓲ꓿